ꓠꓬꓲꓸ ꓠꓬꓲ ꓵ ꓠꓹ ꓟ ꓢꓲꓽ ꓫꓬ ꓕꓳ ꓶ ꓝꓲ ꓠꓬ ꓬꓳ-ꓦ ꓕꓳ ꓶ 17 ꓔꓱ 11 ꓝꓲ ꓗꓪ ꓐꓰ 19 ꓝꓲ ꓗꓪ ꓛꓲ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓝꓲ ꓗꓪ ꓐꓰ ꓣꓳ ꓮꓽ ꓙꓵ ꓢꓴ ꓐꓴ ꓪꓰ ꓶ ꓬꓰ-ꓢꓴ ꓡꓰ ꓪꓽ ꓘꓴ ꓙ ꓟꓽ ꓥꓳ꓿ ꓠꓬꓲꓸ ꓠꓬꓲ ꓗꓪ ꓣꓳ ꓣꓱꓽ ꓬꓰˍ ꓟ ꓠꓬ ꓘꓴ ꓜꓲ ꓞꓳ ꓐꓰ ꓞꓳ ꓫꓵꓽ ꓮꓽ ꓙꓵ ꓟꓽ ꓒꓯꓼ ꓕꓲ ꓠꓲꓹ ꓕꓲ ꓪꓽ ꓔꓬ ꓠꓹ ꓟ ꓥ ꓡꓳ꓿ ꓕꓲ ꓟ ꓔꓯ ꓬꓰ-ꓢꓴ ꓡꓰ ꓣꓳ ꓗꓪ ꓐꓰ ꓥꓳ ꓡꓳ ꓔ ꓟ ꓥꓳ꓿ ꓙꓲ-ꓢꓴ ꓢꓲ ꓤ ꓐꓴ ꓕꓲ ꓠꓲꓹ ꓕꓲ ꓪꓽ ꓗꓷ ꓠꓹ ꓟ ꓐꓱ ꓶ ꓮꓽ ꓘꓶꓸ ꓪꓽ ꓘꓴ ꓠꓹ ꓟ ꓥ ꓡꓳ꓿ ꓠꓲꓹ ꓟ ꓒꓰꓼ ꓓꓴ ꓮꓸ ꓫꓵ ꓗꓪ ꓐꓰ ꓥ ꓟꓲ ꓣꓳ ꓧꓪꓸ ꓡꓳ ꓠꓽ ꓔ ꓡꓳ꓿ ꓬꓰ-ꓢꓴ ꓬꓲ ꓠꓴ ꓠꓲꓹ ꓠꓬ ꓮ ꓕꓲ ꓥ ꓟꓲ ꓟꓽ ꓠꓽ ꓗꓷ ꓟꓽ ꓥꓳ꓿ ꓬꓰ-ꓢꓴ ꓠꓬ ꓣꓳ ꓮꓽ ꓙꓵ ꓔꓯ ꓠꓲꓹ ꓠꓴ ꓟ ꓐꓶ ꓓꓴ ꓣꓳ ꓞꓳ ꓗꓪ ꓐꓰ ꓡꓲ ꓙꓰ ꓠꓹ ꓟ ꓡꓯꓼ ꓐꓳ ꓔꓶꓸ ꓓꓴ ꓗꓪ ꓬꓲ ꓢꓯꓼ ꓟꓬ ꓖꓶ ꓗꓷ ꓟꓽ ꓥꓳ꓿ ꓬꓲ ꓠꓬ ꓟꓲ ꓠꓯ ꓡ ꓞꓳ ꓐꓴ ꓐꓰ ꓶ ꓙꓰ ꓫꓸ ꓙ ꓟ ꓡꓰ ꓐꓰ ꓬꓲ ꓐꓰ ꓕꓲ ꓪꓺꓼ ꓟꓽ ꓔꓬ ꓟ ꓮ ꓣꓳ ꓜꓴ ꓔꓯ ꓗꓽ ꓕ ꓖꓶ ꓢꓲ ꓫꓸ ꓓꓴ ꓟꓽ ꓔꓳꓹ ꓜꓳꓽ ꓠꓹ ꓟ ꓐꓱ ꓶ ꓬꓲꓻ ꓙ ꓟꓽ ꓥꓳ꓿ ꓣꓳ ꓠꓯꓸꓼ ꓗꓪ ꓫꓵꓸ ꓤ ꓠꓲꓹ ꓙꓳˍ ꓟ ꓮ ꓣꓳ ꓡꓳꓸ ꓒ ꓕꓲ ꓣꓳ ꓔꓬ ꓟꓽ ꓥꓳ꓿ ꓬꓰ-ꓢꓴ ꓠꓬ ꓬꓲ ꓝꓲ ꓓꓴ ꓐꓴ ꓔꓯ ꓮꓽ ꓘꓶꓸ ꓠꓲꓹ ꓡꓳ ꓟ ꓔꓯ ꓟꓳꓻ ꓪ ꓡꓳ꓿ ꓬꓲ ꓟꓲ ꓠꓯ ꓗꓪ ꓐꓰ ꓓꓳ ꓙꓰ ꓠꓹ ꓟ ꓙꓲ ꓗꓪ ꓪꓴ-ꓢ ꓠꓴ ꓠꓲꓹ ꓗꓪ ꓐꓰ ꓬꓲ ꓪꓽ ꓔꓯ ꓮꓸ ꓫꓵ ꓗꓽ ꓕ ꓓꓴ ꓟꓽ ꓙꓳ ꓡꓳꓸ ꓙ ꓐꓳ ꓙ ꓠꓹ ꓟ ꓓꓳꓽ ꓙ ꓟꓽ ꓥꓳ꓿ ꓬꓰ-ꓢꓴ ꓠꓬ ꓢꓲ ꓡꓲ ꓗꓸ ꓛꓬ ꓟ ꓔꓯ ꓣꓳ ꓐꓰ ꓕꓲ ꓪꓺꓼ ꓘꓳ ꓣꓳ ꓠꓲꓹ ꓫꓵˍ ꓟꓽ ꓥꓳ꓿ ꓣꓳ ꓠꓬ ꓟꓲ ꓠꓯ ꓗꓪ ꓕꓲ ꓑꓹ ꓤ ꓢꓰꓼ ꓔꓬ ꓟ ꓙꓲ ꓗꓪ ꓙꓲˍ ꓟ ꓔꓯ ꓙ ꓫꓱꓽ ꓔꓱꓹ ꓔꓱꓹꓼ ꓐꓰ ꓔꓬ ꓕꓱ ꓟ ꓠꓬ ꓣꓳ ꓫꓵꓻ ꓢꓲ ꓬꓲ ꓟꓶꓽ ꓦꓬꓼ ꓠꓬꓲ ꓗꓪ ꓣꓳ ꓔꓬ ꓟ ꓡꓰ ꓐꓰ ꓐꓯ ꓟꓴ ꓘꓶꓽ ꓡ ꓟꓽ ꓥꓳ ꓐꓰ ꓠꓬꓲꓸ ꓠꓬꓲ ꓟ ꓢꓲꓽ ꓫꓬ ꓕꓳ ꓶ ꓝꓲ ꓗꓪ ꓐꓰ ꓔꓱꓹ ꓕ ꓖꓶ ꓡ ꓥꓳ꓿